ᓄᓇᖃᓕᒃᑲ, ᐱᙳᐊᖃᑎᒋᕙᓚᐅᖅᑕᒃᑲ, ᐊᐅᓚᔨᑦᓯᐊᖅᐳᖓᓗ. ᐃᓄᓯᐊ ᐊᓪᓚᕈᒪ ᐃᓇᒍᓕᒃᑎᓪᓗᖓᓗ, ᑕᐃᒪᓕ ᑐᖅᑯᑎᓚᐅᕐᓚᖓ ᓄᑕᕋᐅᓚᐅᖅᓯᒪᓂᒻᓄᑦ. ᓄᑕᕋᐅᓚᐅᖅᓯᒪᔪᓯ, ᐊᐅᓚᔨᕙᒃᑐᒃᓴᐅᕗᓯ, ᐱᙳᐊᖃᑎᖃᖅᐸᓚᐅᕋᑉᓯ, ᐃᓚᒋᔭᕐᓂᒃ ᐊᒥᓱᓂᒃ. ᓄᑕᕋᐅᓚᐅᖅᓯᒪᔪᓂᒃ ᖁᕕᐊᓇᖅᐸᓚᐅᖅᓯᒪᕗᑦ, ᓯᓚᑕᐅᔪᔭᖅᐸᒃᓱᓂ ᖁᕕᐊᓇᖅᐸᓚᐅᖅᓯᒪᕗᑦ. ᐃᓄᓯᐊ ᐊᓪᓚᕈᒪ ᐃᓇᒍᓕᒃᑎᓪᓗᖓᓗ, ᑕᐃᒪᓕ ᑐᖅᑯᑎᓚᐅᕐᓚᖓ ᓄᑕᕋᐅᓚᐅᖅᓯᒪᓂᒻᓄᑦ. ᓄᑕᕋᐅᓚᐅᖅᓯᒪᔪᒍᑦ, ᐊᐅᓚᔨᕙᒃᑐᒃᓴᐅᕗᒍᑦ, ᐱᙳᐊᖃᑎᖃᖅᐸᓚᐅᕋᑦᑕ, ᐃᓚᒋᔭᕐᓂᒃ ᐊᒥᓱᓂᒃ. ᓄᑕᕋᐅᓚᐅᖅᓯᒪᓂᒻᓂᒃ ᐊᐅᓚᔨᑦᓯᐊᖅᐸᒃᐳᖓ, ᐱᙳᐊᖃᑎᖃᖅᐸᓚᐅᕋᒪ, ᐃᓚᒋᔭᕐᓂᒃ ᐊᒥᓱᓂᒃ. ᐃᓄᓯᐊ ᐊᓪᓚᕈᒪ ᐃᓇᒍᓕᒃᑎᓪᓗᖓᓗ, ᑕᐃᒪᓕ ᑐᖅᑯᑎᓚᐅᕐᓚᖓ ᓄᑕᕋᐅᓚᐅᖅᓯᒪᓂᒻᓄᑦ. ᓄᑕᕋᐅᓚᐅᖅᓯᒪᓂᒻᓄᑦ. ᐃᑯᒫᓗᒃ, ᐃᑯᒫᓗᒃ, ᖃᐃᓕᖅᐳᖅ, ᖃᐃᓕᖅᐳᖅ, ᕿᒪᓚᐅᕆᑦ, ᕿᒪᓚᐅᕆᑦ, ᑲᑉᐱᐊᓇᖅᑐᒫᑦ. ᐃᑯᒫᓗᒃ, ᐃᑯᒫᓗᒃ, ᖃᐃᓕᖅᐳᖅ, ᖃᐃᓕᖅᐳᖅ, ᕿᒪᓚᐅᕆᑦ, ᕿᒪᓚᐅᕆᑦ, ᑲᑉᐱᐊᓇᖅᑐᒫᑦ. Okay? And then I'm going to do this. Hello, Frog. ᑭᓐᓄᑳᓪᓗᓂ ᐃᓕᓐᓂᐊᖅᑎᑦᓯᓱᕋᒪ. ᑕᐃᒪ ᐅᑉᓛᒃᑯᑦ ᐱᒋᐊᔪᒐᑉᑕ ᓱᑲᑎᕐᕕᖕᒧᐊᕌᖓᑦ. ᓱᑲᑎᕐᕕᖕᒥ ᐱᙳᐊᖅᖢᑎᒃ, ᐃᓱᒪᖅᓱᖅᖢᑎᒃ ᐱᙳᐊᔪᖕᒪᑕ, ᑕᑭᔪᐊ ᑲᐃᕙᑦᑐᒧᐊᕌᖓᑦ ᑐᖅᑯᖅᑐᐃᓕᖅᖢᑎᒃ ᐱᙳᐊᖅ. ᐊᒻᒪ ᐃᕐᒥᒋᐊᖅᑐᖄᖅᖢᑎᒃ ᐊᓪᓚᓗᕿᒥᖕᓂᒃ ᑭᒍᓯᕆᓚᐅᖅᖢᑎᒡᓗ, ᐊᒻᒪ ᐃᓕᓐᓂᐊᖅᑎᑦᓯᒋᐊᓕᖅᐸᒃᖢᖓ ᐃᓕᓐᓂᐊᕈᑎᓂᒃ. ᐊᓃᕐᓇᒧᑦ ᑎᑭᓪᓗᒍ. ᐊᓃᒐᓂᒃᑳᖓᒥᒃ ᐊᒻᒪ ᓂᕆᓕᖅᖢᑎᒃ ᐅᑉᓛᒃᑰᖅᑐᑦ ᑭᓯᒥᒃ. ᐊᒻᒪ ᓂᕆᐊᓂᒃᑳᖓᑕ ᓈᓴᐅᑎᓕᕆᓕᖅᖢᑎᒡᓗ. ᓂᕆᓐᓇᒧᑦ ᑎᑭᓪᓗᒍ. ᖃᑯᖅᑐᖅ. ᑐᖑᖅᑐᖅ. ᖁᖅᓱᖅᑐᖅ. ᐊᐅᐸᓗᒃᑐᖅ. And they called it puppy love, just because we're in our teens. Tell them all, please tell them it isn't fair to take away my only dream. I cry each night, my tears for you, my tears are all in vain. I hope and I pray that maybe someday you'll be back in my arms once again. Someone help me, help me, help me, please, is the answer up above. How can I, oh, how can I tell them this is not a puppy love? Someone help me, help me, help me, please, is the answer up above. How can I, oh, how can I tell them this is not a puppy love? Not a puppy love. ᓄᑲᑯᓗᒃ, ᓄᑲᑯᓗᒃ. ᐅᓇ ᓈᖑᒐᓗᐊᖅ ᑐᑭᔭᐅᑎᒻᒫᖅ ᐅᖃᓪᓚᕆᒃᓴᖅᑐᓂ ᓄᑕᕋᐅᑉᓗᓂ ᖁᕕᐊᓇᕆᐅᓱᓚᐅᕐᒪᑦ ᓄᑕᕋᐅᓚᐅᕋᒪᑦᑕᐅᖅ. ᐊᒪᐅᑕᓕᒍ ᑕᐃᒻᓇ ᐃᒡᓗᕕᒃᑲᒥ ᐃᒐᔪᑐᐊᓯᑦᑐᐊᖅᑐᑦ. ᐊᒪᐅᑕᓕᒃ ᐸᐃᓛᖃᓕᕋᑉᓯᓕ ᒫᓐᓇ ᐊᒪᐅᑕᓕᓪᓕ ᑕᐃᒃᑯᐊ ᓄᑕᕋᐅᑎᓪᓗᑕ ᑲᑉᐱᐊᒋᕙᓚᐅᕋᑉᑎᒍ. ᐊᓈᓇᑦᓯᐊᖅ ᐅᖃᓪᓚᕆᒃᓴᖅᑎᓪᓗᒍ. ᑕᐃᒻᓇᒎᖅ ᐃᓯᖅᑐᖅ ᑎᑭᑕᐅᔪᖅ ᐃᒡᓗᕕᒃᑲᒥ. ᐃᓯᖅᑐᖅᑑᒻᒪᑦ ᐊᐳᒻᒥ ᐃᒡᓗᖃᕐᒪᑦ. ᑕᑲᓄᖓᒎᖅ ᐃᑦᑐᐊᒐᐅᒐᒥ, ᑕᑲᓐᓇᒎᖅ ᐊᒪᐅᑕᓕᑦᑐᐊᖅ ᐃᒐᔪᑦᑐᑦ, ᖃᕝᕙᕚᖃᒻᒫᖅᖢᓂ. ᑎᖅᑎᑦᑐᑐᐊᕈ ᐃᒐᖓ. ᐅᓗᑦᑐᐊᖅ, ᓯᐅᑦ, ᐱᓚᑉᓯ, ᑐᓚᑉᓯ. ᑎᐊᓇ ᐃᓕᐅᒻᒫᑦᑐᐊᖅᖢᓂ. ᐅᓗᑦᑐᐊᖅ, ᓯᐅᑦ, ᐱᓚᑉᓯ, ᑐᓚᑉᓯ. ᐅᓗᐊᖕᒥᓂᙴᖅ ᐱᓯᑦᑐᐊᖅᐸᒃᖢᓂ ᐅᓗᑦᑐᐊᒥᓂᒃ ᐃᒐᔪᑦᑐᐊᖅ ᐊᒪᐅᑕᓕᒃ. ᑕᐃᑉᓯᒪᒎᖅ ᐃᓅᑉ ᑎᑭᑖᑕ ᐅᐱᙵᖅᓯᐅᒪᑐᐊᕐᒥ ᑕᐃᒻᓇ ᐊᒪᐅᑕᓕᒃ ᐃᒐᔪᖅ. ᑕᑲᓄᖓᒎᖅ ᐃᒐᓕᐊᒍᑦ ᕿᑦᓯᖅᖢᓂ ᖃᐅᔨᑎᓐᓂᓗᓕᖅ ᓱᓇᐃᒻᓇ ᑯᑐᒃᑐᖅ. ᐊᒻᒪᒎᖅ ᐃᒐᔪᑦᑐᐊᖅ ᑕᑲᓄᖓᒎᖅ ᐱᒋᐊᕆᕙ ᕿᑦᓯᕐᓗᓂ. ᓱᓇᑭᐊᖅ ᐃᒻᓇ ᑯᑐᒃᑐᖅ. ᐅᖁᐃᑦᑐᐊᓗᐊᒪ ᐃᒡᓗᓂ ᕿᑦᓯᕐᕕᐅᒑᒐᒥ. ᐊᒪᐅᑕᓕᒃ ᐃᒐᔪᑦᑑᒐᒥ. ᐋᖃᓗᖅᐸᒃᖢᓂ ᕿᑦᓯᒐᐅᒑᒐᒥ ᓱᓇᐃᒻᓇᑭᐊᖅ ᑯᑐᒃᑐᖅ. ᐅᓗᐊᒥᓂᙴᖅ ᑕᕝᕙ ᐱᓯᑉᓗᓂ ᐃᒐᔪᑦ. ᑲᔪᖅᑐᖅ. ᑐᖑᔪᖅᑐᖅ. ᐊᐅᐸᔮᖅᑐᖅ. ᕿᕐᓂᖅᑐᖅ. ᑕᐃᒻᓇᒎᖅ ᓯᓚᒥ ᓄᑕᖅᑲᓂᒃ ᕿᑎᒃᑐᓂᒃ ᐊᓃᖃᑦᑕᖅᑐᓂᒃ ᐊᒪᐅᑕᓕᑦᑐᐊᖅ ᖃᒃᓯᕙᐅᑎᑦᑐᐊᒥᓄᑦ ᑕᓪᓕᒪᓂᒃ ᑭᒍᓯᑦᑐᐊᕗᖅ ᓄᑕᖅᑲᓂᒃ ᓯᓚᒥ ᕿᑎᒃᑐᓂᒃ. ᖃᒃᓯᕙᐅᑎᒥᓄᑦ ᐃᓕᑉᓗᒋᑦ. ᖃᕝᕙᕚᖃᖅᐳᖓ ᑕᓪᓕᒪᑦ, ᖃᕝᕙᕚᖃᖅᐳᖓ ᑕᓪᓕᒪᓐᓂᒃ ᐊᕐᕕᓐᖓᑦ ᕿᒪᒃᖢᒍ ᑎᐊᓐᓇᐅᒐᓗᐊᖅ. ᐊᑕᐅᓯᖅ. ᒪᓪᓗᒃ. ᐱᖓᓱᑦ. ᓯᑕᒪᑦ. ᑕᓪᓕᒪᑦ. ᑖᕗᖓᒎᖅ ᓴᓂᕙᐅᑎᑉᓗᒋᑦ ᑭᙵᐅᒻ ᓴᓂᐊᓄᑦ ᓕᓯᓐᓇᖅᖢᓂ ᑕᐃᒻᓇ ᐅᓗᑦᑐᐊᓂᒎᖅ ᐳᐃᒍᕐᓂᕋᒥᐅᒃ ᐊᐃᒃᖠᑦᑐᐊᓕᕆᕗᖅ. ᐊᒪᐅᓕᒐᓐᓈᑦ ᐃᑉᑯᐊ ᖁᐸᓄᐊᓐᓈᑦ. ᐳᑭᓕᓕᓐᓈᖑᔮᖅᑐᑦ. ᐊᒪᐅᓕᒐᓐᓈᑦ ᑎᑭᓐᓇᒥ. ᐃᒍᑉᑎᓚᑉᓯ, ᐃᒍᑉᑎᓚᑉᓯ. ᐊᒪᐅᓕᒐᓐᓈᑦ ᐅᖃᓕᖅᐳᖅ ᖁᐸᓄᐊᓐᓈᑦ. ᐊᑏ ᐃᒍᑉᑎᖅᑎᒍᑦ. ᖃᒃᓯᕙᐅᑖᑦ. ᑕᑉᐳᖓ ᖃᒃᓯᕙᐅᑎᑦᑐᐊᒥᓂᒃ ᑕᐃᒃᑯᐊ ᓄᑕᖅᑲᑦ ᐊᓯᕙᖅᖢᒋᑦ ᑖᒻᓇ ᖃᒃᓯᕙᐅᑖ ᐊᒪᐅᓕᒐᓐᓈᑉ ᖁᐸᓄᐊᓐᓈᑉ ᕿᓪᓚᐃᖅᖢᒍ. ᖃᓄᑦᓯᐊᑦᑐᐊᕋᐃᒻᓇ ᐊᒪᐅᑕᓕᑦᑐᐊᖅ ᑕᐃᒻᓇ ᐊᙳᑎᙱᓕᕐᒥᒐᒥ. ᒪᒥᐊᑦᓴᒃ ᑐᑯᓂᑦᑑᒐᓗᐊᖅ. ᐊᕐᕕᓂᓖᑦ. ᒪᓪᓗᖕᓂᒃ ᐊᕐᕕᓂᓖᑦ. ᐱᖓᓱᓂᒃ ᐊᕐᕕᓂᓖᑦ. ᖁᓕᖏᓗᐊᖅᑐᑦ. ᖁᓕᑦ. ᐃᒻᓇᒎᖅ ᐊᒪᐅᓕᒐᓐᓈᖅ ᒪᒥᐊᒋᑦᑐᐊᓕᕋᒥᐅᒃ. ᑕᐃᒻᓇ ᑯᒃᑭᓪᓗᐊᑉᑎᒍ. ᐅᖃᖅᓴᖅ. ᐊᒪᐅᑕᓕᑦᑐᐊᖅ ᐅᖃᑦᑐᐊᕗᖅ. ᑕᐃᒻᓇ ᑯᒃᑭᒃᑐᖅ ᐊᒃᑎᒋᔪᖅ. ᐅᖃᖅᓴᖅ. ᐅᖃᕐᒪᑦ. ᐊᒪᐅᓕᒐᓐᓈᑉ ᐊᒃᐱᐅᑎᑦᑐᐊᕗᖅ ᐅᖃᐅᑎᑉᓗᒍ. ᐊᑏ ᑯᒃᑭᒃᑐᖅ ᐊᒃᑎᒋᒐᒪ ᑯᒃᑭᓕᐅᑎᙵ. ᑎᐅᒃ. ᑎᖏᐊᓪᓚᑦᑐᐊᓪᓚᕐᒥᓗ ᑕᐃᒻᓇ ᑯᒃᑭᒃᓴᑉᑕᒃᑲ. ᐃᓕᔭᐅᓱᐊᓗᐊᖅ. ᐊᒪᐅᑕᓕᑦᑐᐊᖅ ᒪᒥᐊᑦᓴᒃ ᑐᑯᓂᑦᑐᐊᕗᖅ. ᐊᑕᐅᓯᖅ. ᒪᓪᓗᒃ. ᐱᖓᓱᑦ. ᓯᑕᒪᑦ. ᑕᓪᓕᒪᑦ. ᐊᕐᕕᓂᓖᑦ. ᒪᓪᓗᖕᓂᒃ ᐊᕐᕕᓂᓖᑦ. ᐱᖓᓱᓂᒃ ᐊᕐᕕᓂᓖᑦ. ᖁᓕᖏᓗᐊᖅᑐᑦ. ᖁᓕᑦ. Oh, children, play in your mud. The only ones I know, keep having your fun. I've watched you many times in the morning sun. Not a care in the world, just learning how to run. Tell me about your fantasies, the dearest things to you, the things we have forgotten, your subtle dreams of truth, those moments of wonderment in awe-inspired times, and oh, the wonder still lingers in my mind. Yeah, that was good. Always look ahead, you're never in the past. ᓂᐊᖁᖅ. ᓂᐊᖁᖅ. ᓄᔭᖅ. ᓄᔭᖅ. ᖃᑉᓗ. ᖃᑉᓗ. ᐃᔨ. ᐃᔨ. ᕿᖓᖅ. ᕿᖓᖅ. ᖃᓂᖅ. ᖃᓂᖅ. ᓯᐅᑎᒃ. ᓯᐅᑎᒃ. ᐅᖃᖅᐸᓚᐅᕐᒥᖕᒧᑦ ᑕᐃᓐᓇ ᐊᐅᓪᓛᕌᖓᑕᒎᖅ ᑕᐃᒻᓇ ᑭᖑᓯᒃᑐᖅ ᐊᐅᔭᒃᑯᑦ ᓇᒻᒪᒃᖢᑕ ᐊᐅᓪᓛᔪᓚᐅᕋᑉᑕ ᓄᑕᖅᑲᑎᒃ ᐊᖓᔪᖅᑳᑉᑎᖕᓂᒃ ᒪᓕᒃᖢᑕ. ᑭᖑᓯᒃᑐᖅᓯᐅᔪᔪᖃᕐᒥᖕᒪᓐᒎᖅ. ᑭᖑᓯᒃᑐᖅᓯᐅᔪᔪᒻᒎᖅ ᑮᓇᕚᖓ ᐱᓱᒃᑐᓂᒃ ᐊᖑᒻᒪᑎᓂᐊᑦᑐᐊᖁᔭᐅᓱᓚᐅᕐᒥᒐᒪ ᑭᖑᓯᒍᐊᕐᓇᐃᑦᐸᑯᓂ. ᑭᖑᓯᒃᑐᖅᓯᐅᔪᔪᒥᑦ ᐱᔭᐅᓱᐊᕐᓇᐃᒻᒪᑦ ᐊᒪᕈᕐᒥᑦ. ᐱᓱᒃᑐᓂᒃ ᐊᖑᒻᒪᑎᓱᐊᕐᓇᖅᐸᑯᓂ. ᖃᑯᖅᑐᖅ. ᑐᖑᖅᑐᖅ. ᖁᖅᓱᖅᑐᖅ. ᐊᐅᐸᓗᒃᑐᖅ. ᑲᔪᖅᑐᖅ. ᑐᖑᔪᖅᑐᖅ. ᐊᐅᐸᔮᖅᑐᖅ. ᕿᕐᓂᖅᑐᖅ. It's gonna be on his wing. ᐊᑏ ᓈᓚᓪᓚᕆᒃᓴᓚᐅᕆᑦᓯ ᐊᐃ. ᑕᐃᑉᓱᒪᓂᒎᖅ ᐃᑦᓴᓕᒐᒥᑐᖅ ᖃᓇᓗᒃ ᑕᐃᑉᓱᒪᓂ. ᐃᓄᐃᓐᒎᖅ ᓇᓪᓗᕐᒥᐅᓗᐊᓗᐃᑦ ᑑᑕᓕᒃᑕᖃᖅᖢᑎᒃ. ᓇᓪᓗᕐᒥᐅᓗᐊᓘᒻᒪᑕ, ᑑᑕᓕᒎᖅ ᑕᐃᒻᓇ ᑐᔪᕐᒥᐊᖑᓗᖅ ᐃᓛ ᐅᐱᓐᖔᖅ ᐊᐅᓚᖅᓯᐅᕋᑕᐅᖅ. ᐸᖕᓃᓐᖓᐅᖅ ᓱᒃᓴᕈᒻᒪᑕ ᐊᒦᑦ ᑕᒪᒃᑯᐊ ᐊᓄᕌᒃᓴᕈᒻᒪᑕ ᑐᒃᑐᑦ. ᑐᓐᓄᓕᒃᑕᐃᓐᓂᒡᓗ ᐸᖕᓂᖅᑕᐃᔭᐃᓪᓗᓂᓗ ᐅᐸᒃᑳᖓᒥ ᓇᑭᖅᑐᖅᑕᐅᕙᒃᑲᒥ ᑐᖁᑎᕆᕙᓕᒻᒪᑦ. ᐊᐅᓚᙳᑦᓯᐊᕋᓗᐊᖅᑐᒥᒎᖅ ᐊᐅᓚᐅᑦᓯᐊᓕᕋᓗᐊᖅᑐᒥ. ᐊᑉᓗᖅᑕᕐᓂᐊᒐᓇᓗᒐ ᓴᒻᓇ ᓴᒪᓂ. ᐊᓈᓇᒪ ᐅᓂᑉᑳᕈᓯᐊᓂ ᐊᑐᒥᐊᕐᓗᖓ ᐅᓂᑉᑳᕐᓂᐊᕋᒪ. ᐊᐅᓚᐅᓕᕋᓗᐊᖅᑐᒥ ᐃᓄᒃᓯᐊᖑᓕᖅᑎᖅᑐᓪᓚᖅᓯᓐᓇᖅᑯᖅ. ᐃᓄᒃᓯᐊᖑᓕᕋᒥ ᑕᐃᒪᒎᖅ ᑐᒃᑐᓂᒃ ᐅᑕᖅᑭᓕᕆᓪᓗᑎᒃ. ᑐᒃᑐᓂᒃ ᐅᑕᖅᑭᓪᓗᑎᒃ ᐃᓄᒃᑕᐅᓪᓚᒃᓯᓐᓇᖅᑯᖅ. ᐃᓄᒃᑕᐅᒻᒪᑦ ᑭᕕᐅᖏᓐᓂᕉᖅᑖ ᑭᕕᐅᖅ ᐅᖃᕆᐊᖅᑐᖅᑐᕐᓄᓕᐊᖓᓄᑦ. ᐃᓕᖅᓯᒪᓪᓗᓂ ᑐᓄᕙᖅᐸᓪᓕᐊᓕᖕᓂ ᐃᓕᖅᓯᒪᓪᓗᓂ ᑭᖓᔪᖓ ᑖᓐᓇ ᑎᒍᐊᖅᖢᓂ, ᑕᕝᕗᖓ ᓄᓕᐊᖓᓄᑦ ᐅᖃᕆᐊᖅᑕᖅᑐᖅ ᐅᐃᖓᑐᖁᑕᐅᒻᒪᑦ. ᑖᒻᓇᒎᖅ ᐊᕐᓇᖅ ᐅᐃᓂᑐᖁᑕᐅᓗᒃᑐᖃᕋᒥᐅᒃ. ᓇᑦᑎᐊᒻᒎᖅ ᐊᒥᐊᓂᒃ ᓴᓇᕙᓪᓕᐊᓕᖅᑯᖅ ᓄᑕᕋᓐᓄᐊᓂᒎᖅ ᑖᒻᓇ ᐊᒫᖅᐸᒃᑕᓂᒃ ᐊᓐᓄᕌᓕᐅᓕᖅᑕ. ᐊᓐᓄᕌᓕᐅᓕᕐᒪᒎᖅ ᐃᓯᑎᖅᐸᓪᓕᐊᓕᕐᒪᒍ ᑖᒻᓇ ᓇᑦᑎᐊᑉ ᐊᒥᐊ. ᐊᕐᓇᐃᓐᒎᖅ ᐅᒡᓚᕌᖓᒥᒃ ᐊᐅᓚᒥ ᑕᕝᕙᒃᑯᐊ ᓴᓇᓱᐃᑕᕋᓗᐊᖅᑯᑎᕆᒋᔭᖓᓗᒃᑯᖅ ᑕᐅᕙᒃᑲᓗᐊᖅᖢᓂ. ᑕᐃᒪ ᓇᓂᓕᔪᓇᓂ ᑭᐅᓱᕋᓂ ᓴᓇᓛ. ᓴᓇᒐᒥᐅᒃ ᒥᖅᓱᓕᕋᓗᐊᕐᒥᑎᓪᓗᒍ ᐃᓯᖅᑕᐅᒻᒥᒐᒥ. ᐊᐅᓚᒥ ᑕᕝᕙᒃᑯᐊ ᓴᓇᑦᑕᐃᓕᕙᒃᑕᖅᑯᑎᕆᖕᓇᖅᑐᐊᓘᒻᒪᑕ ᓴᓇᖁᓚᐅᓱᐃᑦᑑᒻᒪᑖᖅᐸᒃᑲᓗᐊᖅᖢᑎᒍ. ᑕᐅᓱᒪ ᑭᐅᓱᓐᓇᒋᑦ ᑕᐃᒪ ᓴᓇᐃᓐᓇᕋᒥ. ᓂᐊᖁᖅ. ᓂᐊᖁᖅ. ᓄᔭᖅ. ᓄᔭᖅ. ᖃᑉᓗ. ᖃᑉᓗ. ᐃᔨ. ᐃᔨ. ᕿᖓᖅ. ᕿᖓᖅ. ᖃᓂᖅ. ᖃᓂᖅ. ᓯᐅᑎᒃ. ᓯᐅᑎᒃ. ᓴᓇᕙᒃᑲᒥᒎᖅ ᐃᓂᕋᒥᐅᒃ ᖃᑦᑕᖃᕋᒥ ᐴᒍᑕᕐᒥᒃ ᐊᖏᓗᒥᒃ. ᐃᓂᕋᒥᐅᒃ ᑖᒻᓇ ᓇᑦᑎᐊᑉ ᐊᒥᐊ ᐊᓐᓄᕌᓕᐅᒃᑲᓂ. ᓄᑕᖅᑲᓂᒎᖅ ᑖᒻᓇ ᓇᑦᑎᐊᑉ ᐊᒥᐊᓂᒃ ᐊᓐᓄᕌᖅᑎᓪᓗᒍ ᐴᖅᖢᒍ ᑕᕝᕗᖓ ᐴᒍᑦᑕᒧᑦ ᐃᒫᖅᑎᓪᓚᖅᓯᓐᓇᖅᐹ. ᐃᒫᖅᑎᓐᓇᒥᐅᒃ ᐊᒡᓘᒪᑉᑲᕆᐊᕐᒪᒎᖅ ᐃᔭᓐᖑᓕᑲᐅᑎᒋᓗᓐᓄᐊᓪᓘᓪᓗᓂ ᑐᑲᐃᔭᕆᐊᕐᒪᓐᒎᖅ ᐊᒧᓪᓗ. ᑕᐃᒪᓐᓇᒎᖅ ᐃᒫᓄᑦ ᐊᒡᓘᒪᑉᑲᖅᑕᓕᕐᒪᒍ ᓯᕿᓂᕐᒥᒎᖅ ᓅᑦᑏᓪᓚᖅᐸᓕᖅᓯᓐᓇ ᐃᔭᓐᖑᕋᓂ ᑕᐃᒪᓐᓇ. ᐊᒡᓘᒪᑉᑲᖅᐸᓕᕋᒥᐅᒃ. ᐊᒡᓘᒪᑉᑲᖅᐸᒃᑎᓪᓗᒍ ᓯᕿᓂᕈᖅ ᓅᓪᓗᐊᖅᑕᓕᓪᓚᓗᒃᑯᖅ ᐃᔭᓐᖑᔪᑎᓐᓇᒍ ᓱᓕ. ᓅᓪᓗᐊᖅᑕᓕᖅᑑᒻᒪᑦ ᓯᕿᓂᖅ ᑕᐅᓄᖓ ᓯᒡᓚᒧᙵᐅᑎᓪᓚᓕᖅᓯᓐᓇᖅᐹᒎᖅ. ᓯᒡᓚᒧᙵᐅᑎᓕᕋᒥᐅᒃ. ᓯᒡᓚᒧᙵᐅᑎᑭᓐᓇᒥ ᐃᒫᖅᑎᓐᓂᐊᓕᕋᒥᐅᒃ ᓄᑕᕋᓐᓄᐊᓂ ᑖᒻᓇ ᐅᖃᐅᑎᓪᓗᒍ. ᐊᑖᑕᑦ ᐊᑭᓂᐊᕈᒃ. ᐊᑖᑕᑦ ᐊᑭᓂᐊᕈᕐᓗᒍ. ᖃᐃᓐᓇᑦ ᖃᓂᓈᒻᒪᕆᙱᓪᓗᒋᑦ, ᖃᓂᓈᖅᐱᐊᙱᓪᓗᒋᑦ ᑕᐅᓅᓇ ᓵᖓᑎᒍᑦ ᓄᐃᑦᑕᕈᒫᖅᑯᑎᑦ. ᐅᐸᒃᑕᐅᒋᐊᕈᕕᑦ ᑕᐅᓄᖓ ᐃᒪᕕᖕᒧᑦ ᕿᒫᔪᒫᖅᑯᑎᕐᓗᒍ. ᑕᐅᓄᖓ ᐃᒪᕕᒻᒧᑦ ᕿᒫᔪᒫᖅᑯᑎᑦ ᐊᓄᕆᓯᐊᓪᓚᓗᒍᒫᖅᑯᖔᕐᓗᓂᒎᖅ ᑖᒻᓇ ᐊᓈᓇ ᐅᖃᓪᓚᒃᖢ. ᓇᑦᓯᐊᕐᓄᐊᙱᑦᑐᖅ ᑖᒻᓇᒎᖅ ᓄᑕᕋᓐᓄᐊᖅ ᑕᐅᓄᖓ ᐅᖑᒐᒥ. ᐳᓚᒪᒃᓵᕐᓗᐊᑕᕋᓂᒎᖅ ᐅᖓᓯᒃᑭᓪᓚᓪᓚᓚᙱᖦᖢᓂ ᓄᐃᓪᓚᖅ. ᓄᐃᒐᒥ ᐊᓈᓇᓂ ᕿᕕᐊᓚᐅᖅᓯᓐᓇᕐᓗᒍ ᑕᐅᓄᖓ ᑎᒃᑯᐊᖅᑎᒋᑐᐃᓐᓇᕐᒥᐅᒃ ᑕᐅᓄᖓ ᐃᒫᓄᑦ ᖃᐃᓐᓇᑕᐅᑦᑯᐊ ᖃᔭᕌᓗᓪᓗᐃᓐᒎᖅ ᐃᓄᒋᐊᒃᑐᑦ. ᓴᑎᕈᐊᓪᓗᒋᑦ ᓄᐃᕙᒃᖢᓂ ᑕᐅᓄᙵᐅᓪᓚᓕᖅᓯᓐᓇᖅ. ᖃᐃᓐᓇᙳᕆᓚᖓᑕ ᑯᓪᓚᓪᓚᓗᒃᑲᒥ ᓇᑦᓯᐊᓐᓄᐊᖅᑕᕙ, ᓇᑦᓯᐊᓐᓄᐊᖅᑕᕚᖅᑕᒃᑐᓪᓚᓕᖅᓯᓐᓇᖅ. ᖃᐃᓐᓇᙳᖅ ᐅᐸᓪᓚᒍᑎᓪᓚᖓᓗᐊᖅ. ᑕᐅᓄᖓᒎᖅ ᐃᒪᕕᒻᒧᑦ ᑕᕆᐅᒧᑦ ᕿᒫᓗᓪᓚᓕᖅᓯᓐᓇᖅ. ᑕᐃᒪᓐᓇ ᓄᐃᕙᒃᖢᓂ. ᐃᐊᙳᕆᐊᕌᖓᒥ ᓄᐃᕙᒃᖢᓂ. ᓄᓇᒎᖅ ᑕᑯᔭᓇᖅᓯᓪᓚᓪᓚᓗᒃᑐᒥ, ᖁᑳᒃᓯᒐᓗᐊᖅᑐᒥ, ᐊᓄᕌᓐᓄᐊᓕᖅᑎᖅᑐᓪᓚᕕᑦᑐᓕᖅᑯᖅ. ᑕᐅᓄᖓ ᓱᓕ ᐊᓐᒧᐊᒃᑎᓪᓗᒍ. ᐊᓄᕌᓐᓄᐊᓕᕋᓗᐊᖅᑐᒥᒎᖅ, ᕆᐊᕋᓗᐊᖅᑐᓂ ᐊᓄᕆᑦᑐᓪᓚᓗᒻᒪᓐᒎᖅ. ᐊᓄᕆᑦᑐᓪᓚᓗᒻᒪᑦ ᖃᔭᓪᓗᐃᓐᒎᖅ ᐃᓚᖏᑦ ᑭᙴᕙᓕᖅᖢᑎᒃ. ᑭᙴᕙᓕᕋᒥᒃᒪᑕ ᐊᖏᑎᕋᐅᓕᖅᖢᓂ ᑖᒻᓇ ᓄᑕᕋᓐᓄᐊᖅ. ᐅᑎᓕᖅᖢᓂ ᐊᓈᓇᒥ. ᐅᑎᕋᒥᒎᖅ ᖃᓄᕆᓐᓇᓂ ᐅᑎᖅᖢᓂ. ᑕᐃᒪᒎᖅ ᖃᔭᓪᓗᐃᑦ ᐊᖏᑎᕋᐅᓂᖅ ᐊᔪᓕᖅᖢᑎᒃ ᐊᓄᕆᑐᓂᖓᓄᑦ ᑎᑦᑕᐅᓕᖅᖢᑎᒃ. ᖃᔭᕌᓗᓪᓗᐃᓐᒎᖅ ᑭᙴᕋᖅᖢᑎᒃ ᓄᖑᑦᑐᐊᓘᓕᒻᒪᑕ. ᑭᕕᐅᒎᖅ ᖃᐃᓐᓇᖕᓂᒪᓪᓗᖕᓂᒃ ᖃᒃᕕᖅᓯᕙᒃᑲᓗᐊᖅᖢᓂ, ᐃᓐᓄᖕᓂᒪᓪᓗᖕᓂᒃ ᖃᒃᕕᖅᓯᕙᒃᑲᓗᐊᖅᖢᓂ ᐊᓄᖅᑭᒧᓐᒎᖅ ᑎᑭᑕᐅᓚᕌᖓᒥ ᐃᕐᕈᐃᑦᓯᐅᑎᒋᕙᒃᖢᒋᑦ. ᐃᕐᕈᐃᑦᓯᐅᑎᒋᕙᒃᑲᒥᒃ ᐊᐃᑉᐹ ᓱᖁᑎᒃᑯᐃᖅᖢᒍ, ᐊᐃᑉᐹ ᑖᒻᓇ ᖃᔭᕐᒥᓄᑦ ᐅᓯᓕᐅᑎᕙᒃᑲᓗᐊᖅᖢᒍ ᑕᐃᒪ. ᐊᓄᖅᑭᒧᓐᒎᖅ ᐃᕐᕈᐃᑦᓯᐅᑎᒋᕙᓕᕋᒥᒃ ᒪᓕᖕᒧᑦ, ᐃᕐᕈᐃᑦᓯᐅᑎᒋᕙᓕᕋᒥᒃ. ᒥᙳᖅᑐᕋᒥᒎᖅ ᐃᐱᕋᐃᓐᓇᖅᖢᒍ ᑕᐅᓄᖓ ᑎᒃᑕᐅᕙᓕᕋᒥ, ᑎᒃᑕᐅᕙᓕᒻᒪᑦ. ᖃᔭᕌᓗᓪᓗᐃᓐᒎᖅ ᑕᐅᒃᑯᐊ ᓄᖑᒻᒪᑕ ᑭᕕᐅᖅ ᑭᓯᒥᐅᓕᒻᒪᑦ ᐊᓄᕌᒃᖠᑎᓪᓗᒍ. ᐊᓄᕌᒃᖠᑎᓪᓗᒍᒎᖅ ᖃᔭᖅᑐᓪᓚᖅᐸᓕᖅᓯᓐᓇᖅᑯᖅ. ᖃᔭᖅᑐᖅᐸᓕᕋᒥ ᐃᓄᒃᓲᖕᓂᒎᖅ ᓴᓕᕈᑦᓯᓪᓚᓕᖅᓯᓐᓇᖅᑯᖅ ᓄᓇᐃᑦᑑᓪᓚᓚᐅᖅᖢᓂ ᓄᓇᖃᓕᒻᒥ. ᐊᑕᐅᓯᖅ. ᒪᓪᓚᐅᒃ. ᐱᖓᓱᑦ. ᓯᑕᒪᑦ. ᑕᓪᓕᒪᑦ. ᐊᕐᕕᓂᓖᑦ. ᒪᓪᓗᖕᓂᒃ ᐊᕐᕕᓂᓖᑦ. ᐱᖓᓱᓂᒃ ᐊᕐᕕᓂᓖᑦ. ᖁᓕᖏᓗᐊᖅᑐᑦ. ᖁᓕᑦ. ᐃᓗᒃᑯᓪᓘᙳᐊᕕᑉᐹ ᐅᖄᓪᓚᒃᑎᖅᑎᓪᓚᓕᖅᑭᓐ. ᐅᓕᕆᐅᓯᐅᓈ ᑎᒍᓇᐅᕌᑎᑦ. ᐅᓕᕆᐅᓯᐅᓈ ᑎᒍᓇᐅᕌᑎᑦ. ᓕᑲᖅᓯᓐᓇᖅ. ᓂᐸᐃᓚᐅᖅᑲᖅᖢᓂᒎᖅ ᓱᓕ ᑭᖑᓪᓕᕐᒥ ᐅᕕᓕᕆᐅᓯᐅᓈ ᑎᒍᓇᐅᕌᑎᑦ. ᐅᕕᓕᕆᐅᓯᐅᓈ ᑎᒍᓇᐅᕌᑎᑦ. ᑐᓕᒻᒪᙳᖅ ᑭᒧᒻᒪᙳᖅ ᕿᕕᐊᕆᐊᓪᓚᖅᓯᓐᓇᖅ. ᐅᕕᓗᓇᓘᙳᖅ ᑖᒃᑯᐊ ᖃᔮᓄᑦ ᐸᑎᒃᑎᑖᓱᙳᓕᖅᑑᓐᓂᒃ. ᕿᕕᐊᒻᒪᙳᖅ ᑭᕕᐅᑖ ᕿᕕᐊᒻᒪᑦ. ᕼᐃ, ᑯᑉᓗᕈᖅᓴᒃᖢᒍ. ᕼᐃ, ᑯᑉᓗᕈᖅᓴᒃᖢᒎᖅ ᑭᕕᐅᓕᖅᑎᖅ. ᑭᕕᐅᒻᒪᓂᒃ ᖃᑭᓪᓗᓂ ᓇᓯᑦᓴᖅᑐᓪᓚᓕᖅᓯᓐᓇᖅ. ᓇᓯᑦᓴᖅᑐᓕᕋᓗᐊᖅᑐᒥ. ᑕᐃᒪᓐᓇᒎᖅ ᓱᓕ ᐅᕕᓕᕆᐅᓯᐅᓈ ᑎᒍᓇᐅᕌᑏᓕᑲᒻᒪᑦ ᕿᕕᐊᕆᐊᓪᓚᖅᑎᓪᓗᒍ ᐅᕕᓗᓇᓘᙳᖅ ᖃᔮᓄᑦ ᑎᑭᓕᑲᕐᓂᒃ. ᐅᓪᓚᒃᑐᖅᓯᓐᓇᖅᖢᒍ ᖃᔭᓂ ᑲᐃᒥᓪᓗᒍ ᑕᐅᓄᖓ ᖃᔭᖅᑐᖅᐸᓕᕋᒥ. ᖃᔭᖅᑐᖅᐸᓕᕋᓗᐊᖅᖢᓂ ᐃᒡᓗᒥᒎᖅ ᓴᕐᕈᑦᑎᓪᓚᓕᖅᓯᓐᓇᖅ. ᐃᒡᓗᒥ ᓴᕐᕈᑦᑎᓕᕋᒥ ᒥᙳᓇᕐᓗᐊᕕᒻᒪᙳᖅ ᖃᔭᖅᑐᙳᐃᖅᕕᒋᔪᒪᓪᓗᒍ ᖃᑭᒐᒥ ᐅᕐᓂᓪᓚᖅᑎᓪᓗᒍ ᐃᒡᓗᒎᖅ ᖁᓚᐃᑦᓱᓇᓗᒍ. ᐃᒡᓗᒎᖅ ᖁᓚᐃᑦᓲᒻᒪᑦ ᐃᑦᓱᐊᓪᓚᖅᓯᓐᓇᖅ. ᑖᒻᓇ ᐃᒍᑦᓴᕈᐊᕈᖅ ᐃᓅᑉ ᐊᒥᐊᓂᒃ ᓴᓕᒍᖅ. ᐃᓅᒻᒎᖅ ᐊᒥᐊᓂᒃ ᓴᓕᒍᖅᑐᖅ. ᑕᐃᒃᑯᐊᓗᒎᖅ ᖃᕆᐊᖅᖠᐊᓂ ᑕᐃᑲᓂ ᖃᕆᐊᖓᓂ ᓂᐊᖁᐃᓐᓇᐃᑦ. ᑎᒥᖃᙱᑦᑐᑦ ᐃᓄᐃᑦ ᓂᐊᖁᐃᑦ. ᓂᐊᖁᐃᓐᓇᕐᒪᑕ, ᖃᓄᑭᐊᒃᑲᓐᓂᖅ ᖃᐅᔨᒃᑯᒃᑯ ᐃᖢᐊᕐᓂᐊᓕᖅᐸᒎᖅ ᐃᓱᒪᓕᕋᒥ. ᖁᓛᓂᒎᖅ ᓂᐊᖁᐊ ᓄᕙᖕᒥᓂᒃ ᕿᓯᕐᕕᒋᓪᓚᖅᓯᓐᓇᖅᐹ. ᕿᓯᕐᕕᒋᒻᒪᒍ ᐃᒡᓗ ᐸᖕᓇ ᐅᑉᓗᒥ ᑯᓯᖅᐸᓗᙱᑦᑐᖅ, ᑯᓯᖅᐸᓗᖅᐹᖅᓂᒎᖅ ᐋᕐᓗᕆᐊᓗᖕᓂ ᐅᖓᑖᓪᓘᙳᖅ ᐃᓕᖕᓂᒃ ᐅᓪᓕᐅᑎᐅᖅ. ᐋᕐᓗᕆᐊᓛᖅᖢᓂ ᐃᓅᒃ ᐊᒥᐊᓂᖃᓕᒎᖅᑐᖅ. ᑭᖑᓪᓕᕐᒥᒎᖅ ᕿᓯᕐᕕᒋᓪᓚᖅᓯᓐᓇᕆᕙ. ᐃᒡᓗ ᐅᑉᓗᒥ ᑯᓯᖅᐸᒃᖢᙱᑦᑐᖅ ᑯᓯᖅᐸᓗᒃᐹᖅᖢᓂᒎᖅ ᐋᕐᓗᕆᐊᓛᖅ ᑕᐃᒪ ᓇᑦᑎᐊᕋᐅᖅᖢᓂ ᐃᓕᓪᓘᒻᒪᑕᐅᖅᑐᓪᓚᒻᒪᑦ. ᐅᒃᑯᓯᖕᒥᓄᙴᖅ ᐃᒐᓗᓇᓗᒃᑲᓛᖅᑑᒻᒪᑦ. ᐅᖓᑖᓪᓚᐅᖕᓂᒎᖅ ᐅᓗᓇᔪᖕᒥᓄᑦ ᐱᓚᓪᓚᕋᑦᖃᓕᖅᖢᒋᑦ ᐅᒃᑐᑦᑎᒥᓄᑦ ᐃᓕᓪᓚᓪᓚᒻᒪᑦ. ᐃᓕᓪᓚᓪᓚᖅᖢᒋᑦ ᐋᕐᓗᕆᐊᕐᒪᙴᖅ ᑭᕕᐅᒎᖅ ᑕᑕᒥᓪᓚᓪᓚᒃ. ᑕᑕᒥᒻᒪᑦ, ᐃᓄᒃᓱᓈᕙᕚᖅᖢᓂᒎᖅ ᐱᓕᑲᖅᖢᓂ ᐊᓂᑎᕋᒥ ᐃᓯᕋᒥᐅᙴᖅ. ᐅᓯᒎᖅᑲᐅᓕᕐᒪᑦ. ᖃᐅᓯᔪᖕᓇᖅᓯᓪᓚᖅᑯᑎᑦ ᑲᒥᓪᓚᕐᓗᑎᑦ ᐸᓂᖅᓰᓂᐊᕆᑦ. ᐆ, ᐊᒻᒪ ᐃᓛ ᓱᓕ ᓄᑕᕋᐅᑎᓪᓗᑕ ᐃᖅᑲᐃᓕᕆᕗᖓ ᐊᒪᐅᑕᓕᓐᓈᑦ ᑕᐃᒃᑯᐊ ᐊᒪᓱᓇᐃᒪ ᐃᒃᑯᐊ ᐊᒪᐅᓕᒐᓐᓈᑦ. ᖁᐸᓄᐊᑦ, ᑕᐃᒃᑯᐊ ᐊᒡᓚᓕᓐᓈᑦ. ᐱᑭᐅᑦᑲᓗᐊᕌᖓᑉᑕ ᐅᔭᕋᐃᑦ ᐊᑖᓐᓃᑦᑐᓂᒃ ᑎᒍᓯᖁᔭᐅᓱᐃᑦᑑᓚᐅᕐᒥᒐᑉᑕ ᖁᐸᓄᐊᓈᓂᒃ. ᐃᒃᑯᐊ ᐳᑭᓕᓕᓐᓈᖑᔮᖅᑐᓂᒃ ᖁᐸᓄᐊᓂᒃ. ᑎᒍᓯᖁᔭᐅᓱᐃᑦᑑᕙᓚᐅᕐᒥᒐᑉᑕ ᐅᔭᕋᒻ ᐊᑖᓂ ᒪᓐᓂᖃᔪᖕᒪᑕ ᓱᓇᙳᐊᖅ ᐃᒃᑯᐊ ᖁᐸᓄᐊᕆᖕᒪᑦᑐᖅ. ᐃᖅᑭᓖᓪᓘᕙᒃ. ᖃᐅᓯᔪᖕᓇᖅᓯᓪᓚᖅᑯᑎᑦ ᒪᒎᖅ ᐃᓯᖅᖢᓂᒎᖅ ᑲᒥᓪᓚᖅᑎᓪᓚᖅᐳᖅ. ᓂᐊᖁᐃᓐᓇᐃᙴᖅ ᐊᑯᙵᓄᑦ ᐃᓂᓪᓚᒃᑎᖅᖢᓂᒎᖅ. ᐃᓂᓪᓚᒃᑎᑕᐅᒐᒥ ᐃᓐᓇᖓᓕᖅᖢᓂ. ᑖᒻᓇᒎᖅ ᐃᓐᓂᑦᑕᒥᓄᙴᖅ ᐃᐱᕋᐅᓰᑲᒥ ᐊᓕᖅᑕᐃᑦ ᖃᕐᓖᑦ ᑖᒃᑯᐊᑦ ᐃᓐᓂᑦᑕᒥᓄᑦ ᐸᓂᖅᓯᔾᔨᐅᑎᓪᓗᒋᑦ. ᕿᓗᒃᑕᕆᐊᕐᓂᐊᕐᓂᖅᖢᓂᒎᖅ ᐊᓂᓪᓗᓂ. ᕿᓗᒃᑕᕆᐊᕆᐊᕋᒥ, ᕿᓗᒃᑕᕆᐊᖅᖢᓂ ᐊᓂᒻᒪᑦ. ᓂᐊᖁᐃᓐᓇᐃᙴᖅ ᐃᓚᖓ ᓂᐊᖁᑎᓕᒃ ᑖᒻᓇ, ᑕᒪᐅᓇ ᓂᐊᖁᑎᖃᖅᑐᖅ. ᐊᖓᑦᑰᓐᓂᕈᖅ. ᐊᖓᑦᑰᓐᓂᕋᒥ ᑕᑯᓴᕋᒥᐅᙴᖅ ᓂᐊᖁᐃᓐᓇᐃᑦ ᐃᓚᖓᑕ ᐅᖃᐅᑎᔮ. ᐅᕙᑉᑐᑦ ᐃᓕᓱᐊᕆᕗᑎᑦ ᑲᒥᒃᑐᕐᓗᑎᑦ ᐊᐅᓪᓚᕆᑦ. ᐅᕙᑉᑐᑦ ᐃᓕᓱᐊᕆᕗᑎᑦ ᑲᒥᒃᑐᕐᓗᑎᑦ ᐊᐅᓪᓚᕇᓪᓚᖅᑎᓪᓗᒍ. ᐊᐅᓪᓚᕇᖅᑐᒻᒪᒍ ᑲᒥᒃᑐᖁᓪᓗᒍ. ᒪᑭᓪᓗᓂᒎᖅ ᖃᕐᓖᖕᓂᒃ ᑎᒍᒋᐊᖅᐸᓕᕋᓗᐊᒻᒪᒋᒃ ᐃᓐᓂᑕᓪᓗᐃᙴᖅ ᕿᒪᑲᖅᐸᓕᖅᓯᓐᓇᖅ. ᐃᓐᓂᑕᓪᓗᐃᙴᖅ ᕿᒪᑲᖅᐸᓕᒻᒪᑕ. ᓇᓴᐅᓚᕐᒥᐅᑕᓐᓈᕐᒪᑦ ᐱᒃᑯᐊᖃᐃᑎᑲᓪᓚᕐᓗᒋᑦ. ᐅᖃᐅᑎᒻᒪᒍ ᐊᒪᐅᓕᒐᓐᓄᙴᖅ. ᐊᒪᐅᓕᒐᓐᓈᕈᖅ ᑕᐅᑐᖕᓇᖅᓯᓪᓚᖅᖢᖓᓚᒥ. ᑖᒃᑯᐊᙴᖅ ᑲᒦᑦ ᐱᓂᕋᐃᑦ ᑐᓂᐅᖅᑲᖃᓪᓚᒻᒪᒋᒃ ᑲᒥᒃᑐᕋᓪᓚᖅᖢᓂᒎᖅ ᓯᓚᒻᒧᑦ ᐱᑭᐊᓵᓕᖅᖢᖓᓚᖅᑯᖅ. ᑖᒻᓇᒎᖅ ᐅᓗᓇᔪᖕᒥᓂᒃ ᐃᐱᒃᓴᐃᓗᖅ, ᐃᐱᒃᓴᐃᓗᖅ. ᑐᓴᕐᓇᕋᓗᑲᓪᓚᓗᒃᑲᓗᐊᖅᖢᓂᒎᖅ, ᐃᑉᐱᖕᓇᕋᓗᑲᓪᓚᓗᒃᖢᓂᓗᒎᖅ. ᐅᓪᓚᒃᑐᖅᓯᓐᓇᖅᖢᓂᒎᖅ ᖃᐃᓐᓇᒥᓄᑦ ᖃᐃᓐᓇᓂᒃ ᑲᐃᒥᓪᓗᒍ ᐊᖑᐊᓪᓚᖅᑎᖅᑐᖅᓯᓐᓇᖅᖢᓂ ᕿᕕᐊᓪᓚᖅᓯᓐᓇᖅᐹ. ᑖᒻᓇᓪᓗᒎᖅ ᐃᒡᓗᐊᓂ ᒪᐅᓯᒫᑕᖅᖢᓂ, ᒪᕐᕋᕐᒧᑦ ᑕᒫᖓ ᒪᐅᓯᒫᑕᖅᖢᓂ. ᐊᑉᓱᒫᒃ, ᐅᐃᔪᐊᒃ, ᓴᕋᓗᐊᒃ, ᓱᓚᙱᓚᒋᑦ, ᐱᓚᙱᓚᒋᑦ ᖃᐃᒋᓐᓇᐃᑦ. ᐅᖃᓪᓚᒻᒪᑦ ᑭᕕᐅᙴᑭᐊᓪᓚᖅᓯᓐᓇᖅᐸᑦ. ᐱᒃᓱᒫᒃ ᓄᓕᐊᔪᐊᒃᓴᕋᓗᐊᒃ ᓱᓚᙱᓚᒋᑦ ᐱᓚᙱᓚᒋᑦ ᖃᐃᒋᓐᓇᐃᑦ ᐅᖃᐅᑎᓪᓚᖅᓯᓐᓇᕐᒪᑦ. ᐊᑉᓱᒫᒃ ᐅᐃᔪᐊᒃᓴᕋᓗᐊᒃ ᓱᓚᙱᓚᒋᑦ ᐱᓚᙱᓚᒋᑦ ᖃᐃᒋᓐᓇᐃᖅᐸᒃᑎᓪᓗᓂᒎᖅ ᐅᖃᓕᒃᑲᓛᖅᑐᖓ. ᐱᒃᓱᒫᒃ ᓄᓕᐊᔪᐊᒃᓴᕋᓗᐊᒃ ᓱᓚᙱᓚᒋᑦ ᐱᓚᙱᓚᒋᑦ ᖃᐃᒋᓐᓇᐃᖅᖢᒍ ᑭᐅᕙᒻᒪᑦ. ᑖᒻᓇᓪᓗᒍ ᐅᐃᔾᔭᖅᑲᓪᓗᒍ ᐅᖃᓪᓗ, ᐃᒫᓕ ᖃᔪᖅᑲᔭᕋᒃᑭᑦ. ᐅᔭᕋᓪᓗᒍ ᖃᔪᒻᒪᒍ ᐊᓕᒎᕐᓗᓂᒎᖅ ᐃᖅᑯᑉᑕᐅᓚᖃᖏᓚᖅᑯᖅ. ᐃᖅᑯᑉᑕᐅᓚᒻᒪᑦ ᑭᕕᐅᑉᓕᒎᖅ ᐃᐳᑐᓗᓂ ᑎᒍᑳᓪᓚᒃᖢᒍ ᐃᒫᒃᓕ ᓇᐅᓕᖅᑲᔭᕆᑉᑭᑦ. ᒪᒍᓪᓗᒍ ᐅᔭᕋᒎᖅ ᐅᐸᒃᑐᖅᓯᓐᓇᖅᖢᒍ ᓇᐅᓕᑲᖃᓚᒻᒪᒍ. ᐊᓕᒍᓐᓄᐊᖅᑎᑐᙴᖅ ᑕᐃᒪ ᐊᓇᓯᑯᓕᐊᖅᑎᑐᑦ ᐃᖅᑯᑉᑕᐅᓚᖃᖏᓚᖅ.